ꓮ ꓟꓶ ꓢꓲ ꓒꓽ ꓬꓰ-ꓢꓴ ꓪꓽ ꓘꓴ ꓔꓬ ꓟ ꓬꓲ ꓔꓶꓸ ꓕꓱ ꓟ ꓔꓯ ꓗꓴꓸ ꓙꓲ ꓙꓱꓽ ꓢꓴ ꓟꓲ ꓟꓲ ꓣꓳ ꓧꓪ ꓟꓲ ꓠꓬꓲ ꓠꓽ ꓟ ꓐꓱ ꓥ ꓡꓳ꓿ ꓒ-ꓡꓲ-ꓢꓷ ꓐꓴ ꓟꓯꓼ ꓤ ꓐꓴ ꓗꓪ ꓐꓰ ꓟꓽ ꓣꓳ ꓡ ꓧꓶꓸ ꓕꓯ ꓬꓲ ꓞꓳ ꓤ ꓐꓱ ꓶ ꓫꓵꓻ ꓙ ꓠꓽ ꓟ ꓬꓲ ꓝꓲꓸ ꓛꓲ ꓡ ꓟ ꓑꓶꓸ ꓓꓴ ꓠꓲ ꓖꓲ-ꓢꓲ-ꓟ-ꓠꓲ ꓳ ꓐꓱ ꓗꓪ ꓬꓲ ꓚꓲ ꓛꓬ ꓪꓽ ꓘꓴˍ ꓟ ꓥ ꓡꓳ꓿ ꓠꓴ ꓠꓲꓹ ꓡꓰ ꓙꓳˍ ꓐꓷ ꓬꓲ ꓚꓲ ꓛꓬ ꓥ ꓕꓱ ꓡꓱ ꓫꓵꓽ ꓫꓸ ꓔꓳꓹ ꓟꓴ ꓔꓳꓹ ꓠꓽ ꓟ ꓔꓯ ꓧꓶꓹ ꓛꓲ ꓶꓻ ꓡꓰ ꓢꓲ ꓡꓳ ꓗꓶꓸ ꓕꓱ ꓟ ꓔꓯ ꓡꓳꓹ ꓝꓲ ꓡꓰ ꓫꓵˍ ꓥ ꓐꓯˍ ꓡꓳ꓿ ꓖꓳ ꓡꓱ ꓥ ꓟꓲ ꓠꓴ ꓠꓲꓹ ꓡꓶꓽ ꓕꓲ ꓒꓬꓱꓼ ꓡ ꓝꓲ ꓐꓰ ꓬꓲ ꓚꓲ ꓛꓬ ꓐꓹ ꓐ ꓪꓴ-ꓢ ꓔꓯ ꓶꓻ ꓓꓰꓼ ꓪꓽ ꓘꓴˍ ꓟ ꓥ ꓡꓳ꓿ ꓮ ꓟꓶ ꓢꓲ ꓒꓽ ꓬꓰ-ꓢꓴ ꓪꓽ ꓘꓴ ꓔꓬ ꓟ ꓬꓲ ꓔꓶꓸ ꓕꓱ ꓟ ꓔꓯ ꓗꓴꓸ ꓙꓲ ꓙꓱꓽ ꓢꓴ ꓟꓲ ꓟꓲ ꓣꓳ ꓧꓪ ꓟꓲ ꓠꓬꓲ ꓠꓽ ꓟ ꓐꓱ ꓥ ꓡꓳ꓿ ꓬꓲ ꓚꓲ ꓛꓬ ꓘꓶꓸ ꓢꓰ ꓐꓽ ꓡꓰ ꓗꓪ ꓛꓲ ꓢꓲꓽ ꓓꓳ ꓡ ꓗꓪ ꓛꓲ ꓚꓲ ꓬꓲ ꓠꓬ ꓫꓵꓽ ꓒꓬꓱꓼ ꓡ ꓗꓪ ꓛꓲ ꓪꓽ ꓘꓴˍ ꓡꓳ ꓐꓯˍ ꓥ꓿ ꓖꓲ-ꓢꓲ-ꓟ-ꓠꓲ ꓪꓴꓽ ꓐꓱ ꓕꓲ ꓟ ꓗꓪ ꓥꓳ꓿ ꓗꓳ ꓡꓯ ꓢꓲ ꓒꓽ ꓬꓰ-ꓢꓴ ꓬꓲ ꓬꓲꓼ ꓠꓬꓲ ꓓꓴ ꓠꓯꓼ ꓕꓲ ꓘꓪ ꓬꓲ ꓟꓶ ꓛꓵꓽ ꓠꓬꓹ ꓢꓲ ꓥ꓿ ꓒꓲ-ꓕꓱ ꓠꓴ ꓥꓪ ꓐꓰ ꓕꓲ ꓑ ꓡꓰ ꓔꓴ ꓠꓬꓹ ꓟꓽ ꓐ ꓡ ꓪꓰ ꓐꓰ ꓬꓲ ꓚꓲ ꓛꓬ ꓐꓯ ꓟ ꓥ ꓡꓳ꓿ ꓝꓮꓲ ꓕꓲ ꓧꓪ ꓬꓲ ꓚꓲ ꓛꓬ ꓪꓽ ꓘꓴ ꓬꓰ ꓢꓲ ꓡꓳ꓿ ꓥ ꓪ ꓔꓯ ꓝꓮꓲ ꓠꓽ ꓠꓲ ꓬꓲ ꓔꓶꓸ ꓔꓯ ꓗꓴꓸ ꓙꓲ ꓚꓰꓼ ꓢꓲ ꓠꓬꓲ ꓣꓳ ꓐꓯ ꓑ ꓙꓲ ꓤ ꓠꓬꓲ ꓡꓰ ꓟꓳ ꓮ ꓪ ꓔꓯ ꓥ ꓣꓳ ꓔꓬ ꓟ ꓟꓴ ꓟ ꓠꓬ ꓔꓲ ꓕꓲ ꓛꓱ ꓗꓪ ꓥꓳ ꓐꓰ ꓣꓳ ꓢꓷꓸ ꓪ ꓓꓽ ꓥꓳ ꓔꓯ ꓟ ꓡꓰ ꓣꓳ ꓔꓬ ꓟ ꓟꓴ ꓠꓬ ꓔꓲ ꓕꓲ ꓒꓳꓹ ꓗꓪ ꓥ ꓡꓳ꓿ ꓮ ꓪ ꓡꓰ ꓠꓬꓲ ꓕꓲ ꓑ ꓤ ꓣꓳ ꓗꓴꓸ ꓕꓲ ꓒꓳꓹ ꓗꓪ ꓙꓰ ꓠꓬꓲ ꓡꓯ꓿ ꓘꓶꓽ ꓢꓲ ꓟ ꓠꓲꓹ ꓣꓳ ꓐꓱ ꓥ ꓙꓱ-ꓣꓴ-ꓢ-ꓡꓱ ꓢꓳ-ꓡꓳ-ꓟꓳ ꓪꓽ ꓘꓴ ꓦꓲ ꓐꓰ ꓔ ꓐꓽ ꓗꓳꓸ ꓐꓽ ꓙꓳ ꓫꓵꓽ ꓥ ꓡꓳ꓿ ꓘꓶꓽ ꓢꓲ ꓟ ꓠꓲꓹ ꓣꓳ ꓐꓱ ꓟ ꓑ ꓕꓬ ꓗꓪ ꓚꓴ ꓠꓽ ꓠꓲ ꓮꓽ ꓛꓬ ꓪꓽ ꓚꓲ ꓐꓰ ꓕꓱ ꓡꓱ ꓐꓯˍ ꓟ ꓥ ꓡꓳ꓿ ꓕꓱ ꓟ ꓢꓲꓽ ꓢꓲꓽ ꓐꓰ ꓥꓪ ꓠꓲ ꓕꓱ ꓗꓪ ꓠꓲ ꓠꓲ ꓐꓰ ꓖꓶ ꓔ ꓟ ꓠꓲ ꓘꓶꓽ ꓢꓲ ꓟ ꓠꓲ ꓟ ꓥꓳ꓿ ꓕꓱ ꓟ ꓠꓽ ꓠꓲ ꓮꓽ ꓛꓬ ꓪꓽ ꓚꓲ ꓔꓴ ꓠꓲ ꓕꓲ ꓟꓴ ꓔꓴ ꓥꓳ꓿ ꓮ ꓕꓽ ꓕꓱ ꓕꓲ ꓘꓴ ꓥꓪ ꓠꓲ ꓟꓸ ꓖꓶ ꓟ ꓕꓱ ꓕꓲ ꓟ ꓠꓲ ꓢꓳ-ꓡꓳ-ꓟꓳ ꓬꓲ ꓪꓽ ꓘꓴ ꓦꓲ ꓟ ꓕꓲ ꓛꓱꓽ ꓥ ꓟꓳ꓿ ꓢꓳ-ꓡꓳ-ꓟꓳ ꓪꓽ ꓘꓴ ꓦꓲ ꓟ ꓕꓱ ꓕꓲ ꓔꓶ ꓥ ꓡꓳ꓿ ꓕꓱ ꓕꓲ ꓔꓶ ꓟꓳꓻ ꓠꓴ ꓟ ꓥ꓿ ꓕꓱ ꓗꓪ ꓚꓴ ꓮꓽ ꓗꓶꓸ ꓟ ꓶ ꓡꓯꓽ ꓘꓳ ꓐꓯ ꓟ ꓔꓯ ꓣꓳ ꓡꓳꓸ ꓟꓳꓻ ꓮ ꓕꓽ ꓕꓱ ꓟ ꓗꓪ ꓚꓴ ꓠꓽ ꓠꓲ ꓣꓳ ꓞꓼ ꓐꓳ ꓡꓳ ꓐꓱ ꓟ ꓠꓬ ꓜꓲꓽ ꓜꓲꓽ ꓥꓳ꓿ ꓞꓼ ꓐꓳ ꓡꓳ ꓐꓱ ꓟ ꓠꓬ ꓔꓲ ꓛꓱꓽ ꓗꓷ ꓬꓰ ꓥꓳ꓿ ꓕꓱ ꓟ ꓬꓲ ꓞꓼ ꓐꓳ ꓡꓳ ꓐꓱ ꓟ ꓙꓱ-ꓣꓴ-ꓢ-ꓡꓱ ꓟ ꓔꓲ ꓗꓪ ꓬꓲ ꓘꓪ ꓗꓷ ꓡꓰ ꓟ ꓥ ꓡꓳ꓿ ꓕꓱ ꓟ ꓠꓲ ꓖ-ꓡꓲ-ꓡꓲ ꓡꓳ ꓐꓱ ꓟ ꓥ꓿ ꓥ ꓪ ꓪꓴꓸ ꓡꓰ ꓠꓬꓲ ꓔꓲ ꓔꓲ ꓟꓵ ꓟ ꓥꓳ ꓐꓯ ꓟ ꓡꓰ ꓗꓴꓸ ꓙꓲ ꓙꓱ ꓢꓲ ꓬꓳ ꓡꓳꓸ ꓟꓳ꓿ ꓝꓮꓲ ꓗꓴ ꓡꓱ ꓠꓬꓲ ꓟꓲ ꓟꓲ ꓔꓲ ꓗꓪ ꓒꓬꓱ ꓔꓬ ꓟ ꓔꓲ ꓗꓴꓸ ꓙꓲ ꓙꓱ ꓢꓲ ꓠꓬꓲ ꓮ ꓟꓶ ꓘꓶꓽ ꓢꓲ ꓟ ꓠꓲ ꓳ ꓐꓱ ꓠꓯꓸ ꓗꓪ ꓮꓸ ꓫꓵ ꓙꓳˍ ꓡ ꓥꓪ ꓥꓪ ꓡꓰ ꓔꓲ ꓑꓹ ꓙ ꓬꓳ ꓡꓳꓸ ꓠꓬꓲ ꓡꓯ ꓮ ꓟꓶ ꓟ ꓦꓲ ꓠꓬꓲ ꓗꓪ ꓡꓳꓸ ꓟꓳꓻ ꓓꓴ ꓟ ꓔꓲ ꓡꓰ ꓕꓲ ꓔꓶ ꓥ ꓡꓳ꓿ ꓮ ꓟꓶ ꓖꓳ ꓗꓪ ꓙꓳˍ ꓟ ꓠꓱ ꓔꓯ ꓢꓲ ꓜꓲ ꓔꓶ ꓮ ꓟꓶ ꓓꓶ ꓖꓳ ꓡꓱ ꓝꓲ ꓔ ꓡꓳ꓿ ꓢꓲ ꓜꓲ ꓔꓯ ꓟ ꓡꓯꓸ ꓜꓯꓼ ꓔꓯ ꓝꓲ ꓔ ꓢꓲ ꓡꓯꓼ ꓟꓲ ꓫꓵ ꓔꓯ ꓡꓰ ꓙꓳ ꓓꓳ ꓥ꓿ ꓔꓯ ꓗꓪ ꓪꓽ ꓔ ꓐꓴ ꓗꓳ ꓐꓴ ꓙꓲ ꓚꓴ ꓗꓹ ꓢꓴ ꓖꓶ ꓟꓬ ꓛꓲ ꓙꓳˍ ꓥꓳ꓿ ꓑ ꓕꓲ ꓑ ꓠꓶꓽ ꓗꓪ ꓟꓳꓻ ꓠꓴ ꓔꓶ ꓥꓳ ꓘꓪ ꓚꓴ ꓮ ꓡ ꓪꓴꓸ ꓗꓪ ꓗꓴꓸ ꓙꓲ ꓙꓲ ꓢꓲ ꓗꓪ ꓪꓽ ꓐꓱ ꓙ ꓫꓬꓹ ꓦꓳ ꓙꓲ ꓙꓳ ꓮ ꓠꓲ ꓕꓽ ꓟ ꓔꓯ ꓬꓴ-ꓓ ꓠꓲ ꓢꓲ ꓒꓽ ꓬꓰ-ꓢꓴ ꓔꓯ ꓞꓳ ꓠꓴ ꓗꓷ ꓢꓰꓽ ꓟ ꓔꓯ ꓗꓴꓸ ꓙꓲ ꓙꓲ ꓢꓲ ꓔꓯ ꓟꓸ ꓦꓳ ꓙꓲ ꓙꓳ ꓑ ꓕꓲ ꓟ ꓠꓬ ꓳ ꓐꓱ ꓟ ꓥꓳ ꓢꓲ ꓒꓽ ꓬꓰ-ꓢꓴ ꓪꓽ ꓘꓴ ꓔꓶ ꓟ ꓥꓳ꓿ ꓕꓲ ꓗꓪ ꓚꓴ ꓟꓳꓻ ꓠꓴ ꓔꓶ ꓥ ꓡꓳ ꓟ ꓕꓲ ꓗꓪ ꓶꓻ ꓙꓳ ꓟꓳꓻ ꓠꓴ ꓟ ꓕꓲ ꓔꓶ ꓥ꓿ ꓕꓲ ꓔꓶ ꓥꓳ ꓕꓲ ꓪꓽ ꓡꓰ ꓐꓱ ꓓꓶꓽ ꓠꓲ ꓐꓰ ꓕꓲ ꓪꓽ ꓚꓳ ꓔꓬ ꓢꓴ ꓟꓬ ꓛꓲ ꓔꓬ ꓕꓲ ꓔꓶ ꓥ ꓡꓳ꓿ ꓢꓲ ꓜꓲ ꓟ ꓠꓬ ꓬꓲ ꓜꓲ ꓕꓲ ꓫꓬꓹ ꓢꓲ ꓓꓵ ꓔꓲ ꓟꓽ ꓢꓲ ꓩꓴ ꓐꓰ ꓔꓲ ꓡꓰ ꓟꓶ ꓓꓶ ꓙꓳ ꓥꓳ꓿ ꓮ ꓗꓪ ꓘꓴꓽ ꓙ ꓖꓴ ꓔꓶ ꓗꓪ ꓐꓰ ꓗꓴꓸ ꓛꓱꓽ ꓙꓲ-ꓣꓴ-ꓢ-ꓡꓱ ꓗꓪ ꓟꓳꓻ ꓠꓴ ꓔꓶ ꓥ꓿ ꓘꓶ ꓢꓲ ꓟ ꓠꓲ ꓐꓯ ꓟ ꓔꓲ ꓔ ꓡꓳ ꓐꓯ ꓟ ꓔꓯ ꓠꓴ ꓔꓯ ꓟꓬ ꓢꓲ ꓗꓪ ꓟꓳꓻ ꓗ ꓡ ꓠꓹ ꓟ ꓐꓱ ꓶ ꓕꓱ ꓡꓱ ꓦ ꓠꓬ ꓥ꓿ ꓕꓱ ꓟ ꓠꓲ ꓔ ꓗꓳ ꓐꓳ ꓡꓳ ꓒꓱ ꓐꓲ ꓔꓶ ꓗꓪ ꓙꓳ ꓟꓳ ꓠꓴ ꓔꓶ ꓬꓲ ꓪꓽ ꓗꓷ ꓥꓳ ꓫꓵ ꓕꓲ ꓙꓳ ꓐ ꓮ ꓡ ꓕꓲ ꓔꓶ ꓥ ꓡꓳ ꓐꓯ ꓟ ꓡꓰ ꓗꓷ ꓙꓲ ꓢꓲ ꓠꓲ ꓬꓳ ꓪ ꓜꓲ ꓜꓲ ꓐꓰ ꓟꓬ ꓢꓶꓽ ꓗꓪ ꓐꓰ ꓟꓳꓻ ꓡ ꓠꓹ ꓟ ꓚꓵ ꓚꓵ ꓬꓲ ꓔꓶ ꓙꓳ ꓓꓴ ꓟ ꓔꓯ ꓗꓴ ꓙꓲ ꓙꓲ ꓢꓲ ꓔꓲ ꓓꓴ ꓓꓴ ꓤ ꓟꓳ ꓠꓬꓲ ꓫꓬ ꓮ ꓕꓯ ꓠꓲ ꓕꓲ ꓝꓮꓲ ꓠꓬ ꓬꓳ ꓪ ꓘꓴ ꓚꓴ ꓠꓽ ꓠꓲ ꓮ ꓝꓮꓲ ꓐꓯ ꓓꓴ ꓟ ꓡꓰ ꓐꓰ ꓙꓲ-ꓣꓴ-ꓢ-ꓡꓱ ꓪ ꓘꓴ ꓠꓬꓲ ꓟ ꓠꓶ ꓥ ꓐꓰ ꓐꓯ ꓠꓬ ꓕꓲ ꓟ ꓠꓲ ꓬꓳ ꓗꓷ ꓢꓲ ꓟ ꓠꓲ ꓐꓯ ꓟ ꓥ ꓔꓲ ꓛꓱ ꓙ ꓖꓴ ꓕꓲ ꓟ ꓟ ꓠꓬꓲ ꓟ ꓟ ꓗꓳ ꓒꓳ ꓗꓪ ꓠꓲ ꓢꓳ-ꓡꓳ-ꓟꓳ ꓪ ꓘꓴ ꓦꓲ ꓟ ꓥꓳ ꓕꓲ ꓔꓲ ꓟ ꓢꓳ-ꓡꓳ-ꓟꓳ ꓪ ꓘꓴ ꓦꓲ ꓟ ꓥ ꓕꓱ ꓕꓲ ꓘꓪ ꓮ ꓕꓽ ꓡꓰ ꓔꓲ ꓕꓲ ꓟ ꓡꓰ ꓚꓵ ꓦ ꓟꓴ-ꓢꓲ-ꓡꓲ ꓐꓰ ꓠꓲ ꓫꓬꓹ ꓦ ꓓꓴ ꓟ ꓔꓲ ꓕꓲ ꓟ ꓟ ꓓꓳꓹ ꓔꓲ ꓕꓲ ꓟ ꓔꓯ ꓔꓲ ꓕꓲ ꓟ ꓔꓯ ꓬꓳ ꓡꓳ ꓠꓬꓲ ꓮ ꓕꓯ ꓕꓲ ꓘꓪ ꓕꓲ ꓡꓰ ꓚꓳ ꓡꓳ ꓔꓲ ꓟ ꓠꓲ ꓢꓳ-ꓡꓳ-ꓟꓳ ꓪ ꓘꓴ ꓦꓲ ꓟ ꓠꓲ ꓪꓴꓽ ꓓꓳ ꓫꓵ ꓥ꓿ ꓮ ꓕꓯ ꓔꓲ ꓛꓱ ꓠꓽ ꓠꓲ ꓮ ꓛꓲ ꓪꓽ ꓚꓲ ꓟ ꓕꓲ ꓘꓪ ꓥ ꓡꓳ꓿ ꓮ ꓛꓲ ꓪꓽ ꓚꓲ ꓟ ꓐꓰ ꓘꓶ ꓢꓲ ꓟ ꓠꓲ ꓐꓯ ꓟ ꓔꓲ ꓠꓬꓲ ꓡꓰ ꓧꓳ ꓫꓵ ꓥ ꓐꓯ ꓟ ꓔꓯ ꓬꓳ ꓕꓱ ꓡꓰ ꓢꓳ ꓬꓴ ꓔꓬ ꓟ ꓥ ꓪ꓿ ꓮ ꓕꓯ ꓟ ꓠꓽ ꓠꓲ ꓙꓲ-ꓣꓴ-ꓢ-ꓡꓱ ꓗꓪ ꓡꓳ ꓒꓱ ꓗꓪ ꓙ ꓶ ꓙ ꓟ ꓥ ꓪ ꓫꓵ ꓔꓯ ꓟ ꓗꓪ ꓥ ꓡꓳ꓿ ꓬꓳ ꓟꓸ ꓟꓲ ꓕꓯ ꓟꓲ ꓢꓳ ꓔꓯ ꓕꓱ ꓡꓱ ꓟꓴ ꓙꓱ ꓔꓯ ꓕꓱ ꓡꓱ ꓧꓪ ꓟꓳ ꓡꓳ꓿ ꓕꓲ ꓕꓲ ꓟ ꓟ ꓔꓯ ꓕꓲ ꓗꓪ ꓠꓲ ꓢꓲ ꓢꓲ ꓐꓰ ꓥꓪ ꓠꓲ ꓫꓬꓹ ꓖꓶ ꓟ ꓕꓲ ꓕꓲ ꓔꓶ ꓟ ꓗꓪ ꓒꓬꓱ ꓡꓱ ꓫꓵ ꓥꓳ ꓐꓯ ꓟ ꓡꓰ ꓗꓴ ꓙꓲ ꓙꓲ ꓢꓲ ꓠꓬꓲ ꓬꓳ ꓢꓳ ꓬꓴ ꓔꓬ ꓟ ꓥ ꓪ꓿ ꓳ ꓡꓱ ꓠꓬꓲ ꓢꓲ ꓟ ꓠꓲ ꓐꓯ ꓠꓽ ꓠꓲ ꓕꓲ ꓘꓪ ꓥ ꓢꓲ ꓢꓲ ꓒ ꓬꓰ-ꓢꓴ ꓪꓽ ꓘꓴ ꓗꓷ ꓟ ꓬꓲ ꓔꓶ ꓬꓴ-ꓓ ꓡꓰ ꓢꓲ ꓒ ꓬꓰ-ꓢꓴ ꓔꓯ ꓞꓲ ꓠꓴ ꓗꓷ ꓢꓰ ꓟ ꓬꓲ ꓔꓶ ꓟ ꓠꓲ ꓕꓲ ꓕꓲ ꓟꓴ ꓗꓪ ꓥ ꓐꓯ ꓢꓲ ꓟꓲ ꓟꓲ ꓬꓳ ꓢꓳ ꓬꓴ ꓗꓷ ꓟ ꓥ ꓪ꓿ ꓮ ꓙꓲ-ꓢꓴ ꓔꓯ ꓮ ꓘꓶ ꓛꓲ ꓫꓸ ꓟꓳ꓿